ꓮꓽ ꓙꓵ ꓢꓴ ꓧꓪ ꓧꓪ꓿ ꓠꓬꓲꓸ ꓠꓬꓲ ꓫꓬꓹ ꓕꓳ ꓵ ꓠꓹ ꓟ ꓝꓲ ꓗꓪ ꓥ ꓣꓳ ꓦ ꓕꓳ ꓶ 16 ꓕꓳ 20 ꓝꓲ ꓗꓪ ꓐꓰ 28 ꓝꓲ ꓗꓪ ꓛꓲ ꓵ ꓥꓳ꓿ ꓥꓪ ꓔꓱꓹ ꓔꓱꓹ ꓡꓰ ꓠꓴ ꓪꓽ ꓔꓯ ꓐꓯ ꓖꓶ ꓠꓬꓲ꓾ ꓠꓴ ꓪꓽ ꓥ ꓮꓽ ꓛꓬ ꓙꓱꓼ ꓢꓲ ꓥꓪ ꓥꓳ꓿ ꓗꓴ ꓡꓱ ꓥ ꓟꓲ ꓟꓲ ꓠꓯ ꓡ ꓞꓳ ꓠꓽ ꓗ ꓛꓲ ꓥꓳ꓿ ꓠꓴ ꓪꓽ ꓥ ꓠꓲꓹ ꓟ ꓫꓸ ꓥꓳ꓿ ꓗꓴ ꓡꓱ ꓥ ꓟꓲ ꓠꓴ ꓪꓽ ꓠꓲꓹ ꓟ ꓫꓸ ꓟ ꓥ ꓗꓸ ꓛꓲ ꓓꓴ ꓐꓲ ꓡꓰ ꓥꓳ꓿ ꓤ ꓟꓶ ꓤ ꓤ ꓠꓱ ꓦꓵ ꓙꓲ ꓛꓲ ꓡ ꓥ ꓬꓲ ꓠꓻ ꓜꓲꓽ ꓟ ꓙꓳ ꓡꓳ꓿ ꓗꓴ ꓡꓱ ꓥ ꓟꓲ ꓤ ꓠꓱ ꓦꓵ ꓗꓷ ꓥ ꓟꓲ ꓠꓲ ꓗꓪ ꓞꓳ ꓤ ꓕꓲ ꓣꓳ ꓦꓵ ꓡ ꓟ ꓗꓪ ꓐꓰ ꓗꓸ ꓛꓲ ꓠꓬꓲ ꓫꓸ ꓙꓵ ꓟ ꓔꓯ ꓟꓲ ꓡꓰ ꓡꓳ꓿ ꓗꓴ ꓡꓱ ꓠꓬꓲ ꓠꓴ ꓪꓽ ꓟꓲ ꓠꓲꓹ ꓫꓸ ꓟꓬ ꓫꓸ ꓟ ꓙꓳ ꓥꓳ꓿ ꓗꓴ ꓡꓱ ꓥ ꓟꓲ ꓠꓴ ꓪꓽ ꓔꓯ ꓥꓪ ꓝꓮꓲ ꓟꓳꓻ ꓕꓯ ꓠꓴ ꓪꓽ ꓠꓽ ꓗ ꓛꓲ ꓥꓳ꓿ ꓠꓴ ꓪꓽ ꓗꓸ ꓛꓲ ꓠꓲꓹ ꓔꓯ ꓮꓽ ꓟ ꓟꓲ ꓣꓴ ꓔꓯ ꓙꓰ ꓟꓽ ꓐ ꓡ꓿ ꓖꓳ ꓕꓲ ꓠꓬꓲ ꓗꓪ ꓠꓴ ꓪꓽ ꓥꓪ ꓔꓯ ꓮꓸ ꓫꓵ ꓟꓲ ꓠ ꓠꓬꓲ ꓟꓽ ꓛꓵ꓿ ꓥꓪ ꓔꓱꓹ ꓔꓱꓹ ꓠꓴ ꓪꓽ ꓔꓯ ꓐꓯ ꓖꓶ ꓠꓬꓲ꓾ ꓥꓪ ꓟꓲ ꓗꓪ ꓐꓰ ꓐꓹ ꓐ ꓔꓯ ꓠꓴ ꓪꓽ ꓮꓸ ꓫꓵ ꓓꓰꓽ ꓟꓲ ꓠꓴ ꓪꓽ ꓔꓯ ꓖꓶ ꓥꓳ꓿ ꓮ ꓟꓶ ꓗꓪ ꓛꓲ ꓠꓴ ꓪꓽ ꓥ ꓥꓪ ꓟꓲ ꓗꓪ ꓐꓰ ꓮꓸ ꓫꓵ ꓟꓲ ꓟꓽ ꓓꓰꓽ ꓢꓲ ꓠꓬꓲ ꓠꓴ ꓪꓽ ꓗꓸ ꓛꓲ ꓠꓲꓹ ꓐꓲ ꓡ ꓠꓹ ꓟ ꓓꓰꓽ ꓥꓳ꓿ ꓗꓴ ꓡꓱ ꓠꓬꓲ ꓠꓴ ꓪꓽ ꓟꓶ ꓥꓳ꓿ ꓕꓱ ꓟꓬ ꓫꓵꓽ ꓟ ꓥ ꓔꓯ ꓘꓶꓽ ꓗꓪ ꓐꓰ ꓥꓪ ꓡꓰ ꓠꓴ ꓪꓽ ꓔꓯ ꓐꓯ ꓖꓶ ꓗꓷꓳ꓿ ꓗꓴ ꓡꓱ ꓥ ꓟꓲ ꓥꓪ ꓥ ꓠꓴ ꓪꓽ ꓔꓯ ꓔꓯ ꓘꓶꓽ ꓗꓪ ꓐꓰ ꓝꓮꓲ ꓟꓽ ꓐꓯ ꓐꓯ ꓐꓹ ꓐ ꓔꓯ ꓖꓴ ꓢꓲ ꓠꓴ ꓪꓽ ꓔꓯ ꓫꓬꓻ ꓫꓬꓻ ꓡꓰ ꓐꓯ ꓖꓶ ꓟ ꓬꓲ ꓙꓲ ꓛꓲ ꓡ ꓥꓳ꓿ ꓖꓳ ꓕꓲ ꓠꓬꓲ ꓗꓪ ꓠꓴ ꓪꓽ ꓥ ꓥꓪ ꓟꓲ ꓗꓪ ꓐꓰ ꓓꓰꓽ ꓥꓳ꓿ ꓥꓪ ꓥ ꓠꓴ ꓪꓽ ꓐꓱ ꓶ ꓐꓹ ꓐ ꓔꓯ ꓓꓰꓽ ꓙ ꓥꓳ ꓐꓰ ꓐꓯ ꓟ ꓟꓽ ꓥ꓿ ꓮ ꓡꓲ ꓐꓯ ꓥ ꓠꓴ ꓪꓽ ꓥꓪ ꓔꓯ ꓠꓲꓹ ꓠꓴ ꓢꓲ ꓝꓮꓲ ꓥꓪ ꓥ ꓐꓹ ꓐ ꓔꓯ ꓐꓲ ꓡ ꓗꓷ ꓟ ꓔꓯ ꓠꓴ ꓪꓽ ꓙꓵꓻ ꓠꓬ ꓐꓹ ꓐ ꓬꓲ ꓚꓲ ꓛꓬ ꓡꓰ ꓠꓴ ꓪꓽ ꓔꓯ ꓠꓲꓹ ꓠꓴ ꓡꓳ꓿ ꓥꓪ ꓥ ꓐꓹ ꓐ ꓔꓯ ꓐꓲ ꓟꓲ ꓠꓯ ꓗꓪ ꓡꓳ꓿ ꓝꓮꓲ ꓥ ꓟꓲ ꓠꓯ ꓔꓯ ꓥꓪ ꓦ ꓗꓷ ꓢꓲ ꓐꓹ ꓐ ꓔꓯ ꓙꓰ ꓥꓳ ꓐꓯ ꓡꓳ꓿ ꓮ ꓟꓶ ꓵ ꓗ ꓟ ꓥ ꓪꓴ-ꓢ ꓬꓲ ꓐꓯ ꓘꓶ ꓗꓪ ꓐꓰ ꓥ ꓡꓳ꓿